ꓬꓲ ꓠꓴ ꓟ ꓬꓲꓼ ꓤ ꓠꓬꓲ ꓤ ꓐꓴ ꓠꓬꓲꓸ ꓠꓬꓲ ꓫꓵꓽ ꓫꓬ ꓕꓳ ꓔꓯ ꓢꓪꓸ ꓟ ꓙꓲ ꓗꓪ ꓣꓳ ꓢꓰꓼ ꓪꓽ ꓣꓳ ꓠꓹ ꓟ ꓦ ꓢꓰꓼ ꓣꓳ ꓠꓹ ꓟ ꓫꓵꓽ ꓫꓬ ꓕꓳ ꓬꓲ ꓝꓲ ꓔꓯ ꓐꓰ ꓟꓸ ꓖꓶ ꓡ ꓥꓳ꓿ ꓠꓬ ꓕꓲ-ꓟꓳ-ꓕꓲ-ꓳ ꓕꓳ ꓶ 1 ꓕꓱ 7 ꓝꓲ ꓗꓪ ꓮ ꓡꓲꓳ ꓐꓰ ꓠꓬ ꓪꓴ-ꓢ ꓡꓰ ꓣꓳ ꓔꓯ ꓙꓳ ꓠꓲꓹ ꓖꓶ ꓔ ꓟ ꓟꓽ ꓥ꓿ ꓪꓽ ꓠꓬꓲˍ ꓟ ꓐꓰ ꓠꓴ ꓠꓲꓹ ꓐꓰ ꓚꓲ ꓛꓬ ꓔꓯ ꓙꓲꓽ ꓐ ꓡ ꓟ ꓖꓶ ꓔ ꓟ ꓥ ꓡꓳ꓿ ꓟꓴꓽ ꓖꓪ ꓕꓳ ꓶ 138 ꓕꓱ 3 ꓝꓲ ꓗꓪ ꓥꓪ ꓘꓴ ꓔꓬ ꓟ ꓖꓳ ꓕꓲ ꓠꓬꓲ ꓗꓪ ꓠꓴ ꓥꓪ ꓔꓯ ꓒꓳꓹ ꓖꓶ ꓡꓺꓳ꓿ ꓢꓰꓼ ꓦꓳ ꓖꓶ ꓢꓲ ꓢꓰꓼ ꓙꓳ ꓡ ꓝꓲꓳ꓿ ꓟꓴꓽ ꓖꓪ ꓕꓳ ꓶ 16 ꓕꓱ 8 ꓝꓲ ꓗꓪ ꓥꓪ ꓠꓬ ꓬꓲ ꓧꓳꓽ ꓧꓪ ꓔꓯ ꓮ ꓕꓯꓽ ꓟꓲ ꓓꓽ ꓪꓴꓸ ꓚꓬꓹ ꓡꓳ꓿ ꓬꓲ ꓠꓬ ꓥꓪ ꓐꓰ ꓔꓬ ꓠꓬꓲ ꓥꓪ ꓠꓽ ꓟꓽ ꓶꓻ ꓡꓳ ꓡꓰ꓿ ꓟꓴꓽ ꓖꓪ ꓕꓳ ꓶ 62 ꓕꓱ 1 ꓝꓲ ꓗꓪ ꓐꓰ 2 ꓝꓲ ꓗꓪ ꓥꓪ ꓠꓬ ꓢꓲ ꓡꓲ ꓐꓰ ꓪꓴ-ꓢ ꓔꓯ ꓡꓰ ꓡꓳꓹ ꓠꓬꓹ ꓥꓳ꓿ ꓚꓬꓴ ꓚ ꓟ ꓠꓬ ꓬꓲ ꓗꓪ ꓐꓰ ꓡꓻ ꓟ ꓥ ꓡꓳ꓿ ꓥꓪ ꓡꓳ ꓓꓰꓺ ꓐꓰ ꓥꓪ ꓔꓯ ꓢꓯꓼ ꓟꓬ ꓝꓸ ꓖꓶ ꓢꓴ ꓠꓬ ꓬꓲ ꓡꓰ ꓥ ꓡꓳ꓿ ꓬꓲ ꓠꓬ ꓥꓪ ꓧꓪꓸ ꓒꓱ ꓥ ꓠꓬꓲ ꓥꓪ ꓠꓬ ꓟꓽ ꓶꓻ ꓡꓳ ꓡꓰ꓿ ꓟꓴꓽ ꓖꓪ ꓕꓳ ꓶ 91 ꓕꓱ 1 ꓝꓲ ꓗꓪ ꓐꓰ 2 ꓝꓲ ꓗꓪ ꓟꓴ ꓡꓳꓸ ꓬꓰ-ꓢꓴ ꓬꓲ ꓛꓽ ꓘꓴ ꓗꓪ ꓔꓬ ꓢꓲ ꓮꓸ ꓫꓵˍ ꓟꓲ ꓬꓲꓻ ꓐ ꓡ ꓢꓴ ꓬꓲ ꓶ ꓥꓳꓽ ꓠꓯꓸꓼ ꓗꓪ ꓔꓬ ꓢꓴ ꓠꓬ ꓬꓲ ꓧꓳꓽ ꓧꓪ ꓔꓯ ꓠꓴ ꓠꓬ ꓥꓪ ꓫꓸ ꓑꓬ ꓖꓴˍ ꓐꓰ ꓥꓪ ꓧꓪꓸ ꓒꓱ ꓥꓪ ꓦ ꓡꓱ ꓖꓴ ꓪꓴ-ꓢ ꓥꓳ ꓐꓰ ꓑꓬ ꓥꓳ꓿ ꓟꓴꓽ ꓖꓪ ꓕꓳ ꓶ 112 ꓕꓱ 1 ꓝꓲ 7 ꓝꓲ ꓗꓪ ꓐꓰ 8 ꓝꓲ ꓗꓪ ꓢꓲ ꓒꓽ ꓔꓯ ꓫꓱꓸ ꓖꓶ ꓬꓲ ꓧꓳꓽ ꓧꓪ ꓔꓯ ꓙꓳ ꓒꓴꓽ ꓢꓲ ꓬꓲ ꓕꓴꓽ ꓪꓽ ꓔꓯ ꓙꓳ ꓒꓴ ꓠꓲꓹ ꓒꓴ ꓢꓴ ꓠꓬ ꓶꓼ ꓙꓳ ꓫꓵ ꓙꓳˍ ꓡꓳ꓿ ꓬꓲ ꓠꓬ ꓬꓲ ꓧꓳꓽ ꓧꓪ ꓔꓯ ꓦ ꓡꓱ ꓕꓶꓽ ꓡꓰ ꓠꓬꓲ ꓥꓶˍ ꓟ ꓓꓳꓽ ꓔꓯ ꓟꓽ ꓙꓳ꓿ ꓬꓲ ꓔꓯ ꓔꓳꓹ ꓢꓴ ꓐꓴ ꓠꓬ ꓫꓴꓽ ꓡꓰˍ ꓥꓳ ꓐꓰ ꓬꓲ ꓢꓷꓸ ꓠꓬꓲˍ ꓟ ꓙꓽ ꓫꓸ ꓙꓳ ꓟꓲ ꓕꓽ ꓙꓳ꓿ ꓠ ꓠꓹ ꓡꓳ ꓢꓴ ꓮꓽ ꓙꓵ ꓔꓯ ꓮꓽ ꓘꓶꓸ ꓫ ꓟꓳ꓿ ꓥꓪ ꓟꓲ ꓠꓬ ꓢꓲ ꓢꓲ ꓡꓲ ꓮ ꓓꓴ ꓥ ꓡꓳ꓿